ꓮꓽ ꓙꓵ ꓢꓴ ꓔꓯ ꓧꓪꓸ ꓧꓪ꓿ ꓮꓽ ꓫꓵ ꓠꓬꓲ ꓢ ꓦ ꓝꓲ ꓗꓴꓸ ꓠꓬꓲ ꓟ ꓔꓯ ꓥ ꓟꓲ ꓕꓲ ꓧꓪꓹ ꓕꓱ ꓡꓰ ꓛꓳꓽ ꓒꓯꓹ ꓐꓴ ꓔꓯ ꓢꓷꓸ ꓝꓲ ꓓꓴ ꓐꓯ ꓘꓶ ꓕꓱ ꓡꓱ ꓐꓯ ꓛꓱ ꓩꓴ ꓡ ꓪ꓿ ꓠꓲꓹ ꓟꓲ ꓥ ꓟꓲ ꓡꓲ ꓦ ꓟ ꓛꓳꓼ ꓠꓬꓲ ꓗꓪ ꓕꓱ ꓡꓱ ꓛꓲ ꓡ ꓕꓯ ꓠꓲ ꓚꓳ ꓡꓳ ꓟꓵꓽ ꓗꓳꓹ ꓓꓵ ꓓꓵ ꓗꓪ ꓟ ꓫꓵꓽ ꓪꓴ ꓔꓯ ꓔꓱꓹ ꓠꓬꓲ ꓕꓲ ꓫꓵꓽ ꓫꓵꓽ ꓑꓬꓱꓼ ꓔꓯ ꓟ ꓔꓯ ꓔꓱꓹ ꓠꓬꓲ ꓕꓽ ꓠꓯ ꓠꓲ ꓣꓳ ꓟꓲ ꓫꓵꓻ ꓟꓲ ꓕꓲ ꓧꓪꓹ ꓐꓯ ꓟ ꓡꓰ ꓐꓰ ꓔꓲ ꓬꓲ ꓤ ꓟꓶ ꓠꓬꓲ ꓠꓬ ꓙꓳ ꓢꓲ ꓐꓷ ꓟꓽ ꓖꓴ ꓬꓰ ꓢꓲ ꓐꓷ ꓐꓯ ꓓꓴ ꓟ ꓪ ꓕꓯ ꓮ ꓟꓶ ꓣꓳ ꓡꓲ ꓦ ꓟ ꓗꓪ ꓚꓳ ꓗꓳ ꓑꓳ ꓕꓱ ꓡꓱ ꓔꓱꓹ ꓠꓬꓲ ꓕꓽ ꓠꓯ ꓠꓲ ꓡꓯꓼ ꓫꓵ ꓧꓪꓸ ꓛꓲ ꓓꓴ ꓬꓰ ꓟꓴ ꓓꓴ ꓬꓲ ꓤ ꓟꓶ ꓠꓬꓲ ꓪꓴꓸ ꓡꓰ ꓔꓲ ꓙꓳ ꓢꓲ ꓐꓷ ꓐꓯ ꓓꓴ ꓟ ꓪꓴꓸ ꓡꓰ ꓠꓬꓲ ꓬꓲ ꓪꓴꓸ ꓕꓲ ꓘꓶꓽ ꓠꓽ ꓠꓲ ꓜꓲꓼ ꓡꓯꓽ ꓘꓳ ꓟ ꓡꓯꓼ ꓫꓵ ꓔꓲ ꓬꓰ ꓟꓴ ꓡꓯꓽ ꓘꓳ ꓐꓯ ꓓꓴ ꓟ ꓮ ꓗꓪ ꓖꓶ ꓕꓲ ꓡꓰ ꓐꓯ ꓬꓲ ꓪꓽ ꓡꓰ ꓐꓯ ꓠꓬꓲ ꓪꓴꓸ ꓫꓵꓽ ꓟꓽ ꓥ ꓢꓲ ꓒꓽ ꓟꓸ ꓤ ꓐꓴ ꓠꓲ ꓥ ꓟꓲ ꓕꓱ ꓡꓱ ꓐꓯ ꓔꓬ ꓟꓵꓽ ꓧꓪ ꓒꓴ ꓟꓵꓽ ꓟꓽ ꓐꓯ ꓕꓯ ꓟꓵꓽ ꓟꓽ ꓐꓯ ꓲ-ꓖ-ꓡ ꓟꓵꓽ ꓟꓽ ꓐꓯ ꓮꓽ ꓙꓵ ꓗꓪ ꓔꓲ ꓕꓱ ꓡꓱ ꓬꓰ ꓟꓴ ꓠꓬꓲ ꓐꓷ ꓡ ꓞꓳ ꓕꓲ ꓣꓳ ꓐꓰ ꓕꓲ ꓣꓳ ꓠꓬꓲ ꓗꓳ ꓚ ꓗꓪ ꓠꓬ ꓕꓲ ꓐꓳ ꓕꓲ ꓐꓳ ꓦ ꓡꓯꓽ ꓘꓳ ꓢꓲ ꓠꓲ ꓬꓰ ꓐꓯ ꓓꓴ ꓟ ꓠꓯ ꓠꓬ ꓮ ꓗꓪ ꓛꓲ ꓛꓲ ꓔꓲ ꓐꓯ ꓐꓷ ꓕꓲ ꓗ ꓗ ꓓꓳ ꓬꓲ ꓪꓴꓽ ꓛꓰ ꓤ ꓧꓪ ꓬꓲ ꓕꓽ ꓗꓷ ꓠꓲ ꓑ ꓕꓲ ꓑ ꓕꓲ ꓕꓽ ꓖ ꓮ ꓔꓯ ꓦ ꓡꓯꓽ ꓘꓳ ꓢꓲ ꓕꓱ ꓡꓱ ꓣꓳ ꓓꓳ ꓠꓴ ꓔ ꓖꓶ ꓬꓰ ꓟꓴ ꓧꓪ ꓛꓲ ꓓꓴ ꓬꓰ ꓟꓷꓽ ꓠꓷꓹ ꓞꓳ ꓜꓴ ꓖꓶ ꓞꓳ ꓢꓲ ꓠꓬꓲ ꓢꓯꓼ ꓦ ꓟ ꓥ ꓟꓲ ꓬꓰ ꓟꓴ ꓐꓯ ꓐꓷ ꓗꓷ ꓕꓱ ꓡꓱ ꓫꓵꓽ ꓠꓲ ꓡꓯꓼ ꓫꓵ ꓕꓲ ꓟꓵꓽ ꓕꓲ ꓟꓵꓽ ꓗꓪ ꓡꓯꓼ ꓫꓵ ꓔꓯ ꓐꓯ ꓛꓱ ꓠꓬꓲ ꓥꓳ꓿ ꓡꓯꓼ ꓒꓯꓹ ꓞꓲ ꓓꓴ ꓟ ꓠꓽ ꓮꓽ ꓘꓶꓸ ꓬꓳ ꓚꓬ ꓐꓷ ꓣꓳ ꓡꓯꓼ ꓒꓯꓹ ꓞꓲ ꓓꓴ ꓟ ꓐꓰ ꓟꓽ ꓞꓲ ꓓꓴ ꓟ ꓠꓽ ꓠꓲ ꓗꓷ ꓐꓯ ꓟꓽ ꓠ ꓔꓲ ꓪꓴꓸ ꓡꓰ ꓬꓰ ꓟꓴ ꓓꓴ ꓮꓽ ꓘꓶꓸ ꓙꓵꓹ ꓫꓵꓽ ꓕꓲ ꓟ ꓥ ꓐꓷ ꓐꓯ ꓕꓲ ꓠꓬꓲ ꓗꓪ ꓠꓬꓲ ꓞꓲ ꓧꓪꓹ ꓗꓷ ꓞꓲ ꓕꓱ ꓡꓱ ꓐꓯ ꓞꓲ ꓟꓽ ꓠ ꓟ ꓗꓪ ꓠꓬꓲ ꓪꓴꓸ ꓠꓬꓲ ꓮꓽ-ꓗꓳ-ꓦ ꓟ ꓬꓲ ꓠꓯ ꓞꓲ ꓕꓲ ꓫꓵꓽ ꓡꓯꓼ ꓒꓯꓹ ꓗꓪ ꓡꓰ ꓒꓶꓽ ꓢꓲ ꓞꓲ ꓟ ꓕꓲ ꓫꓵꓽ ꓟꓵꓽ ꓗꓪ ꓠꓬꓲ ꓮꓽ ꓘꓶꓸ ꓪꓴꓸ ꓟ ꓖꓶ ꓬꓰ ꓐꓷ ꓕꓲ ꓗ ꓖ ꓓꓵꓽ ꓬꓰ ꓠꓬ ꓞꓲ ꓟꓽ ꓠ ꓮꓸ ꓙꓰ ꓟꓽ ꓙꓳ ꓐꓯ ꓖꓳ ꓟ ꓘꓳ ꓠꓹ ꓪꓴꓸ ꓡꓰ ꓒꓶꓽ ꓢꓲ ꓠꓲ ꓡꓯꓼ ꓒꓯꓹ ꓟ ꓔꓯ ꓮꓽ ꓚꓲ ꓑꓲ ꓒ ꓬꓲ ꓞꓲ ꓐꓱ ꓫꓬ ꓐꓷ ꓠꓸ ꓐꓳ ꓔꓲ ꓢꓰꓼ ꓓꓴ ꓪꓴꓸ ꓡꓰ ꓠꓲ ꓛꓳꓽ ꓒꓯꓹ ꓐꓴ ꓬꓲ ꓠꓻ ꓕꓱ ꓟ ꓠꓽ ꓠꓲ ꓬꓲ ꓛꓬ ꓔꓲ ꓥꓳ ꓬꓲ ꓓꓽ ꓟ ꓔꓲ ꓥꓳ ꓮ ꓟꓶ ꓡꓯꓼ ꓫꓵ ꓕꓱ ꓠꓬꓲ ꓓꓴ ꓟ ꓟꓲ ꓠꓯ ꓫꓵꓽ ꓪꓴꓽ ꓗꓪ ꓠ ꓠꓹ ꓕꓽ ꓠꓽ ꓠꓲ ꓡ ꓞꓳ ꓕꓳ ꓶ ꓐꓳ ꓢꓲ ꓠꓲ ꓚ ꓟꓲ ꓚꓲ ꓟꓶ ꓟ ꓮꓽ ꓙꓵ ꓕꓱ ꓡꓱ ꓦꓬꓼ ꓠꓬꓲ ꓗꓪ ꓠꓽ ꓠꓲ ꓕꓱ ꓡꓱ ꓫꓵꓽ ꓠꓽ ꓠꓲ ꓟꓽ ꓟꓳꓻ ꓞꓳ ꓟꓽ ꓐ ꓙꓽ ꓞꓳ ꓕꓲ ꓐꓯ ꓐꓷ ꓮ ꓕꓽ ꓡꓰ ꓕꓲ ꓗꓴꓷꓼ ꓐꓰ ꓕꓲ ꓗꓴꓷꓼ ꓗꓳ ꓐꓳ ꓗꓳ ꓐꓳ ꓙꓽ ꓬꓲ ꓢꓴ ꓡꓰ ꓛꓱꓽ ꓬꓰ ꓓꓴ ꓟ ꓠꓬ ꓟꓽ ꓙꓳ ꓞꓳ ꓐꓯ ꓐꓷ꓿ ꓪꓴꓸ ꓡꓰ ꓠꓻ ꓐꓷ ꓓꓰ ꓕꓲ ꓟ ꓠꓬ ꓣꓳ ꓪꓴꓸ ꓡꓰ ꓬꓰ ꓟꓴ ꓓꓴ ꓬꓰ ꓡꓯ꓿ ꓬꓰ ꓟꓴ ꓟꓽ ꓠꓸ ꓪꓴꓸ ꓫꓵꓽ ꓠꓽ ꓠꓲ ꓟꓽ ꓥ꓿ ꓡ ꓞꓳ ꓛꓳ ꓡ ꓞꓳ ꓕꓲ ꓡꓯꓽ ꓧꓪ ꓟ ꓗꓪ ꓚꓳ ꓬꓰ ꓟꓴ ꓟꓷꓽ ꓠꓷꓹ ꓞꓳ ꓓꓴ ꓬꓰ ꓟꓴ ꓡꓯꓼ ꓒꓯꓹ ꓞꓱꓹ ꓕꓱ ꓟ ꓖꓶ ꓬꓽ ꓟꓳ ꓡꓯꓼ ꓒꓯꓹ ꓠꓯꓸ ꓠꓲꓹ ꓟꓽ ꓧꓪꓸ ꓠꓽ ꓬꓲ ꓕꓲ ꓧꓪꓸ ꓧꓪ ꓐꓯ ꓢꓲ ꓟꓷꓽ ꓠꓷꓹ ꓠꓲꓹ ꓕꓱ ꓮꓽ ꓪꓴꓽ ꓙꓰ ꓕꓱ ꓟ ꓡꓰ ꓕꓲ ꓗꓹ ꓬꓲ ꓪ ꓐꓯ ꓕꓱ ꓟ ꓖꓳ ꓡꓱ ꓠꓬꓲ ꓣꓳ ꓢꓲ ꓒꓽ ꓦꓬꓼ ꓠꓬꓲ ꓗꓪ ꓜꓲꓼ ꓟ ꓖꓶ ꓬꓲ ꓙꓵꓻ ꓥ ꓟꓲ ꓪꓽ ꓘꓴ ꓙꓵꓹ ꓡꓯꓼ ꓠꓲ ꓟꓽ ꓒꓲꓼ ꓬꓲ ꓝꓸ ꓖꓳ ꓡꓱ ꓟꓲ ꓕꓲ ꓖꓼ ꓜꓲꓼ ꓢꓲ ꓬꓰ ꓕꓲ ꓫꓵꓽ ꓟ ꓟꓽ ꓥ꓿ ꓣꓳ ꓟꓸ ꓟꓲ ꓚ ꓢꓴ ꓠꓬꓲ ꓕꓲ ꓗꓹ ꓗꓪ ꓚ ꓖꓳ ꓕꓯ ꓢꓯꓸ ꓐꓬꓱꓼ ꓗꓪ ꓐꓰ ꓩꓴ ꓩꓴ ꓐ ꓢꓲ ꓠꓬꓲ ꓣꓳ ꓮꓸ ꓫꓵ ꓡꓯꓼ ꓒꓯꓹ ꓗꓪ ꓔꓯꓹ ꓓꓳ ꓙꓳ ꓕꓲ ꓐꓲ ꓤ ꓗꓪ ꓙꓳ ꓕꓯ ꓠꓬꓲ ꓕꓲ ꓫꓵꓽ ꓗꓪ ꓢꓲ ꓕꓲ ꓡꓰ ꓔꓱꓹ ꓠꓬꓲ ꓢꓲ ꓠꓬꓲ ꓬꓲ ꓙꓵꓻ ꓠꓯꓸ ꓠꓲ ꓟꓽ ꓒꓲꓼ ꓠꓽ ꓔꓲ ꓕꓲ ꓡꓰ ꓬꓰ ꓡꓯ ꓐꓯ ꓕꓯ ꓡꓯꓼ ꓫꓵ ꓕꓲ ꓡꓰ ꓬꓰ ꓔꓬ ꓥꓳ꓿ ꓧꓪ ꓒꓴ ꓐꓶ ꓬꓰ ꓕꓲ ꓟꓵ ꓕꓲ ꓟꓵ ꓮꓽ ꓙꓵ ꓗꓷ ꓕꓲ ꓡꓰ ꓬꓰ ꓐꓷ ꓕꓱ ꓟ ꓠꓴ ꓟ ꓔꓴ ꓗꓪ ꓔꓬ ꓟ ꓛꓲ ꓟꓽ ꓙꓳ ꓗꓪ ꓥ ꓟꓲ ꓧꓪ ꓒꓴ ꓜꓲꓼ ꓖꓳ ꓠꓬ ꓠꓬꓲ ꓢ ꓖ ꓙꓳ꓿ ꓖꓳ ꓕꓯ ꓬꓲ ꓪꓽ ꓗꓹ ꓟꓬ ꓙꓵꓽ ꓕꓲ ꓕꓱ ꓡꓱ ꓬꓰ ꓬꓲ ꓙꓵꓹ ꓟ ꓮ ꓕꓯ ꓥ ꓠꓬꓲ ꓖꓳ ꓕꓯ ꓡꓱ ꓡꓰ ꓩꓴ ꓩꓴ ꓡ꓿ ꓖꓳ ꓕꓯ ꓣꓳ ꓡꓰ ꓢꓴ ꓪꓽ ꓘꓴ ꓙꓵꓹ ꓠꓽ ꓠꓲ ꓠꓯ ꓠꓯ ꓞꓲ ꓙꓵꓹ ꓗꓪ ꓥꓳ ꓐꓯ ꓕꓯ ꓠꓬ ꓞꓲ ꓙꓵꓹ ꓗꓪ ꓕꓲ ꓕꓱ ꓡꓱ ꓬꓰ ꓥꓳ꓿ ꓐ ꓡ ꓠꓬ ꓠꓻ ꓡꓰ ꓕꓲ ꓙꓵꓹ ꓘꓴꓽ ꓗꓪ ꓥ ꓠꓬꓲ ꓠꓬꓲ ꓞꓲ ꓧꓶꓹ ꓤ ꓠꓬꓲ ꓞꓲ ꓪꓽ ꓧꓶꓹ ꓤ ꓕꓱ ꓡꓱ ꓬꓰ ꓥꓳ꓿ ꓖꓳ ꓡꓱ ꓠꓬꓲ ꓛꓳꓽ ꓒꓯꓹ ꓐꓴ ꓠꓽ ꓦꓬꓼ ꓠꓬꓲ ꓐꓱ ꓶ ꓐꓰ ꓠꓽ ꓢ ꓠꓬꓲ ꓐꓱ ꓶ ꓠꓽ ꓛꓳꓼ ꓠꓬꓲ ꓕꓱ ꓡꓱ ꓝꓲ ꓮ ꓟ ꓬꓲ ꓫꓱꓹ ꓟ ꓠꓽ ꓠꓲ ꓡ ꓞꓳ ꓕꓲ ꓖꓼ ꓜꓲꓼ ꓠꓴ ꓟ ꓠꓲ ꓕꓽ ꓬꓰ ꓢꓲ ꓮꓽ ꓟ ꓦꓲ ꓗꓪ ꓮꓽ ꓟ ꓕꓲ ꓚꓳ ꓡꓳ ꓗꓪ ꓮꓽ ꓟ ꓖꓳ ꓡꓱ ꓢꓯꓼ ꓕꓲ ꓡꓴ ꓬꓰ ꓡꓯ꓿ ꓬꓰ ꓟꓴ ꓓꓴ ꓟ ꓠꓬ ꓠꓯ ꓞꓲꓼ ꓥ꓿ ꓠꓬꓲ ꓗꓷ ꓕꓲ ꓘꓶꓽ ꓠꓽ ꓠꓲ ꓣꓳ ꓢꓴ ꓦꓬꓻ ꓖꓶ ꓕꓽ ꓗꓹ ꓙꓰ꓿ ꓛꓳꓽ ꓒꓯꓹ ꓐꓴ ꓖꓶ ꓠꓲ ꓫꓵꓽ ꓤ ꓧꓪ ꓤ ꓥ ꓐꓯ ꓟꓴꓽ ꓗꓪ ꓗꓳ ꓑꓳ ꓕꓽ ꓗꓳ ꓗꓹ ꓡꓯꓽ ꓘꓳ ꓠꓴ ꓟ ꓕꓽ ꓬꓰ ꓢꓲ ꓕꓱ ꓡꓱ ꓐꓯ ꓐꓴ꓿ ꓡ ꓞꓳ ꓠꓴ ꓮ ꓠꓬ ꓬꓰ ꓟꓴ ꓖꓶ ꓠꓴ ꓢꓷꓸ ꓡꓯꓽ ꓘꓳ ꓢꓴ ꓕꓲ ꓣꓳ ꓟ ꓬꓰ ꓟꓴ ꓟꓽ ꓜꓳ ꓪꓰ ꓕꓯ ꓠꓴ ꓡꓰ ꓟꓽ ꓢꓷꓸ ꓢꓷꓸ ꓬꓲ ꓠꓹ ꓟ ꓠꓲ ꓣꓳ ꓕꓲ ꓦꓲ ꓢꓴ ꓔꓯ ꓖꓶ ꓟꓯꓼ ꓓꓵꓽ ꓡ ꓠꓹ ꓥ꓿ ꓪꓴꓸ ꓡꓰ ꓠꓲ ꓬꓰ ꓟꓴ ꓡꓯꓼ ꓔꓯ ꓡꓯ ꓕꓱ ꓡꓱ ꓐꓯ ꓐꓴ꓿ ꓖꓳ ꓡꓱ ꓠꓲ ꓬꓲ ꓪꓽ ꓟꓶ ꓡꓯꓼ ꓫꓵ ꓧꓪ ꓟꓳ ꓓꓴ ꓟ ꓠꓽ ꓠꓲ ꓠꓴ ꓡꓰ ꓟꓽ ꓓꓳ ꓥ ꓡꓰ ꓟꓽ ꓓꓳ ꓕꓽ ꓠꓲ ꓪꓴꓽ ꓧꓶ ꓠꓬꓲ ꓠꓽ ꓕꓽ ꓠꓲ ꓬꓲ ꓠꓹ ꓐꓶꓽ ꓕꓲ ꓕꓲ ꓟ ꓗꓳ ꓐꓳ ꓟꓽ ꓛꓱ ꓬꓰ꓿ ꓖꓳ ꓡꓱ ꓟꓲ ꓪꓴꓽ ꓧꓶ ꓕꓲ ꓠꓽ ꓕꓽ ꓕꓲ ꓟ ꓓꓵꓽ ꓡ ꓪ꓾ ꓢ ꓠꓬꓲ ꓕꓽ ꓕꓲ ꓟ ꓗꓪ ꓬꓲ ꓐꓽ ꓚꓳ ꓡ ꓢꓲ ꓓꓵꓽ ꓡ ꓪ ꓐꓯ ꓡꓯ ꓠꓽ ꓬꓲ ꓠꓬꓲ ꓖꓴ ꓡꓰ ꓠꓬꓲ ꓠꓽ ꓐꓶꓽ ꓓꓰ ꓫꓵꓻ ꓠꓬꓲ ꓟꓽ ꓙꓳ꓿ ꓮ ꓕꓲ ꓟ ꓑꓶꓸ ꓓꓴ ꓠꓲ ꓣꓳ ꓕꓲ ꓗꓹ ꓗꓹ ꓕꓽ ꓙꓰ ꓢꓲ ꓦꓲ ꓘꓴꓽ ꓗꓪ ꓟꓽ ꓓꓴ ꓠꓬꓹ ꓢꓲ ꓛꓳꓽ ꓒꓯꓹ ꓛꓳꓽ ꓤ ꓦꓬꓼ ꓕꓽ ꓔꓶ ꓕꓽ ꓗꓹ ꓢꓲ ꓛꓳꓽ ꓒꓯꓹ ꓛꓳꓽ ꓤ ꓥ ꓟꓲ ꓣꓳ ꓦꓬꓼ ꓗꓷ ꓔꓶ ꓕꓽ ꓗꓹ ꓢꓲ ꓙꓽ ꓙꓽ ꓟ ꓕꓲ ꓓꓶꓽ ꓙꓽ ꓖꓰ ꓡꓯ ꓗꓹ ꓒꓯ ꓕꓲ ꓓꓶꓽ ꓓꓳ ꓬꓰ ꓡꓯ ꓐꓯ ꓕꓲ ꓟ ꓔꓶ ꓪꓴꓸ ꓡꓰ ꓟꓽ ꓬꓲ ꓫꓬꓼ ꓐꓷ꓿ ꓗꓳ ꓕꓯ ꓕꓲ ꓟ ꓡꓯ ꓕꓲ ꓐꓱ ꓠꓽ ꓠꓲ ꓟꓽ ꓛꓬ ꓮ ꓫꓵ ꓐꓯ ꓢꓲ ꓠꓲ ꓬꓲ ꓚꓲ ꓛꓲ ꓠꓽ ꓢꓯꓼ ꓙꓳ ꓢꓲ ꓞꓳ ꓡꓯꓸ ꓐꓴ ꓥ ꓟꓲ ꓟꓳ꓿ ꓮ ꓟꓶ ꓟꓲ ꓠꓯ ꓫꓵꓽ ꓪꓴꓽ ꓗꓪ ꓖꓶ ꓕꓲ ꓧꓪ ꓧꓪ ꓓꓳ ꓟ ꓗꓪ 20 ꓣꓳ ꓟ ꓬꓲ ꓪꓽ ꓠꓽ ꓛꓳꓼ ꓠꓬꓲ ꓟ ꓟꓶꓽ ꓘꓶꓽ ꓮ ꓪꓴꓸ ꓡꓰ ꓜꓽ ꓧꓳ ꓗꓹ ꓟꓴꓽ ꓗꓪ ꓜꓽ ꓩꓴ ꓠꓲꓹ ꓜꓽ ꓟ ꓜꓽ ꓠꓲ ꓬꓰ ꓐꓯ ꓪꓳꓼ ꓕꓱ ꓗꓸ ꓠꓯ ꓪꓴꓽ ꓧꓶ ꓕꓲ ꓠꓽ ꓟꓽ ꓣꓳ ꓔꓯ ꓠꓻ ꓢꓲ ꓟ ꓪꓴꓸ ꓗꓪ ꓚꓳ ꓬꓲ 10 ꓣꓳ ꓡꓰ ꓓꓳ ꓡ꓿ ꓪꓴꓸ ꓟ ꓡꓰ ꓟꓽ ꓞꓲ ꓬꓲ ꓪꓽ ꓦꓲ ꓘꓴꓻ ꓬꓲ ꓖꓰ ꓕꓽ ꓬꓲ ꓪꓽ ꓔꓲ ꓬꓲ ꓜꓴ ꓔꓯ ꓠꓻ ꓚꓵ ꓬꓲ ꓛꓳꓽ ꓒꓯꓹ ꓔꓯ ꓠꓻ ꓚꓵ ꓬꓲ 20 ꓣꓳ ꓤ ꓠꓻ ꓓꓴ ꓟ ꓠꓽ 400 ꓣꓳ ꓟꓽ ꓞꓲ ꓠꓻ ꓣꓳ ꓫꓵꓽ꓿ ꓪꓴꓸ ꓟ ꓑꓶꓸ ꓓꓴ ꓠꓲ ꓥ ꓡꓰ ꓬꓰ ꓟꓳ ꓠꓴ ꓡꓰ ꓬꓰ ꓟꓳ ꓐꓯ ꓓꓴ ꓟ ꓠꓲ ꓣꓳ ꓚꓲ ꓛꓬ ꓐꓱ ꓶ ꓬꓰ ꓟꓳ ꓓꓰꓽ ꓟꓽ ꓞꓲ ꓣꓳ ꓬꓰ ꓟꓳ ꓓꓴ ꓟ ꓠꓬ ꓢꓴ ꓐꓱ ꓶ ꓬꓰ ꓟꓳ ꓫꓵꓽ꓾ ꓣꓳ ꓕꓲ ꓦꓲ ꓐꓱ ꓶ ꓬꓰ ꓟꓳ ꓫꓬꓼ ꓐꓷˍ ꓐꓯ ꓓꓴ ꓟ ꓟꓷꓽ ꓠꓷꓹ ꓝꓲꓸ ꓓꓴ ꓟ ꓗꓷ ꓠꓲ ꓥ ꓐꓱ ꓶ ꓡꓰ ꓟꓽ ꓥ꓾ ꓥ ꓥ ꓟꓲ ꓢꓴ ꓔꓯ ꓟꓽ ꓠꓻ ꓬꓰ ꓠꓹ ꓣꓳ ꓬꓲ ꓠꓹ ꓟ ꓣꓳ ꓔꓯ ꓚꓵꓸ ꓡ ꓟꓽ ꓚꓵꓸ ꓡ ꓣꓳ ꓟꓽ ꓢꓷꓸ ꓠꓻ ꓡꓳ ꓐꓯ ꓓꓽ ꓢꓲ ꓢꓷꓸ ꓡ ꓐꓷˍ꓿ ꓪꓴꓸ ꓔꓯ ꓠꓻ ꓓꓴ ꓟ ꓟꓽ ꓩꓽ ꓡ ꓕꓽ ꓡꓰ ꓬꓲ ꓠꓹ ꓟ ꓠꓽ ꓧꓶꓸ ꓔꓯ ꓥꓪꓽ ꓠꓬꓲ ꓛꓲ ꓡꓳ ꓠꓽ ꓣꓳ ꓕꓲ ꓗ ꓗ ꓖꓬ ꓐꓰ ꓣꓳ ꓗꓪ ꓚꓳ ꓢꓴ ꓔꓯ ꓐꓰ ꓚꓵꓸ ꓬꓲ ꓠꓹ ꓐꓱ ꓫꓬꓼ ꓐꓷˍ꓿ ꓪꓴꓸ ꓧꓪ ꓠꓲ ꓬꓲ ꓠꓹ ꓕꓲ ꓫꓵꓽ ꓟ ꓘꓶꓸ ꓙꓲ ꓣꓳ ꓐꓯ ꓓꓴ ꓟ ꓬꓲ ꓠꓹ ꓟ ꓠꓴ ꓔꓯ ꓙꓳ ꓟꓽ ꓙꓳ ꓡꓰ ꓟꓽ ꓢꓷꓸ ꓔ ꓕꓯ ꓡꓰ ꓢꓴ ꓔꓯ ꓐꓰ ꓠꓻ ꓚꓵꓸ ꓬꓲ ꓠꓹ ꓐꓱ ꓫꓵꓽ꓿ ꓪꓴꓸ ꓟ ꓑꓶꓸ ꓓꓴ ꓠꓲ ꓬꓰ ꓟꓴ ꓡꓯ꓿ ꓪꓴꓽ ꓧꓶ ꓠꓬꓲꓽ ꓠꓽ ꓐꓯ ꓕꓯ ꓠꓻ ꓔ ꓢꓴ ꓟ ꓠꓻ ꓡ ꓟꓽ ꓠꓻ ꓢꓴ ꓟ ꓠꓴ ꓡꓰ ꓟꓽ ꓠꓻ ꓐꓯ ꓢꓲ ꓠꓬꓲꓽ ꓠꓽ ꓐꓯ ꓓꓴ ꓟ ꓮ ꓗꓪ ꓛꓲ ꓛꓲ ꓦꓲ ꓘꓴꓽ ꓪꓴꓽ ꓧꓶ ꓠꓬꓲꓽ ꓠꓽ ꓠꓬꓹ ꓐꓯ ꓓꓴ ꓟ ꓪꓴꓸ ꓧꓪ ꓠꓲ ꓐꓱ ꓫꓬꓼ ꓐꓷ꓿ ꓕꓱ ꓟ ꓮ ꓡꓲ ꓛꓲ ꓪꓴꓽ ꓥ ꓐꓯ ꓕꓯ ꓙꓱ ꓦꓲ ꓙꓱ ꓓꓴ ꓟ ꓡꓰ ꓔꓶ ꓟꓽ ꓙꓱ ꓠꓽ ꓬꓲ ꓢꓳ ꓦꓲ ꓡꓰ ꓮꓽ ꓙꓵ ꓠꓽ ꓬꓲ ꓶꓻ ꓡꓯ ꓬꓲ ꓦꓲ ꓓꓽ ꓟ ꓔꓯ ꓡꓰ ꓧꓳꓸ ꓕꓲ ꓫꓵꓽ ꓫꓵꓽ ꓪ ꓟ ꓡꓰ ꓮꓽ ꓙꓵ ꓗꓹ ꓘꓶꓽ ꓝꓲꓸ ꓗꓷ ꓗꓷ ꓕꓲ ꓟ ꓒꓴ ꓟ ꓟꓽ ꓪ ꓡ ꓡꓰ ꓢꓲ ꓠꓬꓲ ꓓꓴ ꓥ ꓮꓸ ꓫꓵ ꓗꓪ ꓚꓳ ꓜꓽ ꓓꓴ ꓥ ꓙꓱ ꓦꓲ ꓔꓯ ꓗꓷ ꓥ ꓠꓴ ꓒꓴ ꓞꓳ ꓬꓰ ꓡꓰ ꓐꓯ ꓞꓳ ꓬꓰ ꓗꓷ ꓞꓳ ꓬꓰ ꓓꓴ ꓟ ꓬꓲ ꓒꓵꓽ ꓟ ꓢꓪꓽ ꓢꓲ ꓞꓳ ꓤ ꓟꓽ ꓫꓵ ꓬꓲ ꓠꓻ ꓓꓴ ꓟ ꓟꓽ ꓛꓱ ꓓꓴ ꓟ ꓔꓯ ꓔꓯ ꓕꓽ ꓠꓽ ꓠꓲ ꓮ ꓡꓲ ꓥ ꓟꓽ ꓥ ꓖꓶ ꓠꓲ ꓬꓰ ꓟꓴ ꓓꓴ ꓟ ꓠꓽ ꓦ ꓢꓲ ꓓꓴ ꓟ ꓪꓴꓽ ꓧꓶ ꓠꓬꓲꓽ ꓠꓽ ꓢ ꓠꓽ ꓕꓱ ꓡꓱ ꓠꓽ ꓡꓰ ꓔꓯ ꓐꓷ꓿ ꓮꓽ ꓘꓶꓸ ꓓꓵꓽ ꓙꓽ ꓟꓶ ꓮ ꓕꓽ ꓡꓰ ꓕꓱ ꓡꓱ ꓫꓵꓽ ꓠꓲ ꓟꓽ ꓑ ꓙꓽ ꓠꓬꓲ ꓐꓯ ꓓꓴ ꓟ ꓟꓳꓸ꓿ ꓖꓳ ꓡꓱ ꓠꓲ ꓣꓳ ꓡꓯꓼ ꓫꓵ ꓕꓱ ꓡꓱ ꓓꓵꓽ ꓙꓽ ꓠꓬꓲ ꓢꓲ ꓠꓲ ꓠꓲꓸ ꓟꓲ 406 ꓠꓬꓲ ꓗꓪ ꓐꓰ ꓗꓳꓸ ꓗꓳꓸ ꓟ ꓠꓬ ꓕꓱ ꓡꓱ ꓥꓳ ꓟꓽ ꓥ꓿ ꓖꓳ ꓡꓱ ꓠꓬꓲ 400 ꓟ 31 ꓠꓬꓲ ꓗꓪ ꓛꓲ ꓠꓽ ꓠꓲ ꓮ ꓡꓲ ꓟ ꓖꓶ ꓟꓽ ꓓꓰ ꓠꓬꓹ ꓢꓲ ꓐꓯ ꓢꓴ ꓕꓱ ꓟ ꓥ ꓠꓴ ꓕꓯ ꓠꓴ ꓗꓪ ꓠꓽ ꓠꓲ ꓗꓳ ꓡꓰ ꓐꓯ ꓥ꓾ ꓢꓲ ꓒꓽ ꓟ ꓤ ꓐꓴ ꓗꓳ ꓡꓰ ꓐꓯ ꓥ꓿ ꓮ ꓕꓯ ꓮꓽ ꓟꓲ ꓫꓵꓻ ꓟꓲ ꓖꓶ ꓟꓽ ꓬꓰ ꓟꓶ ꓢꓲ ꓙꓱ ꓠꓽ ꓔꓶꓸ ꓗꓪ ꓕꓲ ꓐꓱ ꓟ ꓓꓵꓽ ꓡ ꓐꓷ꓿ ꓪꓴꓽ ꓧꓶ ꓠꓬꓲꓽ ꓠꓽ ꓗꓪ ꓕꓲ ꓗ ꓗꓪ ꓟꓽ ꓪꓳꓸ ꓟꓽ ꓠꓬꓹ꓿ ꓬꓲ ꓦꓲ ꓮꓽ ꓟ ꓦꓲ ꓗꓪ ꓮꓽ ꓟ ꓪꓴꓸ ꓡꓰ ꓬꓲ ꓙꓰ ꓐꓷ ꓕꓽ ꓪꓴꓸ ꓗꓪ ꓞꓳ ꓕꓲ ꓝꓸ ꓐꓶꓽ ꓟꓵꓽ ꓞꓳ ꓠꓻ ꓟ ꓡꓰ ꓟꓯꓻ ꓢꓲ ꓠꓲ ꓕꓲ ꓧꓪꓹ ꓠꓻ ꓢꓴ ꓟ ꓬꓲ ꓐꓶꓽ ꓬꓲ ꓫꓵꓽ ꓕꓲ ꓧꓪꓹ ꓙꓳ ꓡ ꓪ꓿ ꓪꓴꓸ ꓡꓰ ꓠꓲ ꓓꓻ ꓟꓽ ꓓ ꓗꓷ ꓠꓲ ꓠꓴ ꓪꓽ ꓟꓽ ꓬꓰ ꓟꓳꓸ ꓥꓳ ꓐꓯ ꓠꓲ ꓢꓲꓽ ꓐꓽ ꓟ ꓤ ꓐ ꓗꓪ ꓚꓳꓸ ꓠꓲ ꓟꓽ ꓓ ꓟꓽ ꓢ ꓙꓵꓽ ꓗꓸ ꓡꓰ ꓗꓪ ꓚꓳꓸ ꓟꓯꓼ ꓡꓰ ꓗꓪ ꓚꓳꓸ ꓠꓲ ꓗꓹ ꓘꓶꓽ ꓝꓲꓸ ꓓꓴ ꓮ ꓟꓶ ꓡꓰ ꓟꓶꓽ ꓘꓶꓽ ꓙꓵꓻ ꓗꓪ ꓚꓳꓸ ꓠꓲ ꓠꓯꓼ ꓠꓯꓼ ꓡꓲ ꓙꓵꓻ ꓗꓪ ꓠꓯꓼ ꓠꓲ ꓕꓽ ꓓꓳ ꓐꓯ ꓠꓲ ꓔꓲ ꓐꓯ ꓐꓷ꓿ ꓮ ꓕꓽ ꓟ ꓗꓷ ꓠꓲ ꓠꓴ ꓪꓽ ꓠ ꓠꓹ ꓟꓽ ꓗꓴꓸ ꓔ ꓥꓳ ꓐꓯ ꓠꓲ ꓐꓯ ꓢꓲ ꓟꓯꓼ ꓟꓯꓼ ꓪꓴꓽ ꓕꓱ ꓔꓯ ꓗꓷ ꓪꓴꓸ ꓡꓰ ꓐꓯ ꓐꓷ꓿ ꓮ ꓡꓲ ꓗꓷ ꓟꓽ ꓠ ꓡ ꓐꓯ ꓠꓬꓲ ꓢꓲ ꓡꓲ ꓙꓰ ꓮ ꓡꓲ ꓟꓸ ꓡꓰ ꓕꓽ ꓓꓳ ꓔꓶ ꓟꓽ ꓓꓴ ꓖꓬ ꓐꓯ ꓠꓲ ꓙꓵꓽ ꓗ ꓗꓪ ꓚꓳꓸ ꓟꓽ ꓬꓰ ꓐꓯ ꓠꓲ ꓠꓻ ꓕꓳ ꓟ ꓖꓳ ꓣꓱ ꓟꓽ ꓠ ꓔ ꓐꓷ꓿ ꓪꓴꓸ ꓡꓰ ꓠꓲ ꓟꓯꓼ ꓠꓲ ꓬꓰ ꓟꓽ ꓛꓲ ꓠ ꓚꓲ ꓛꓬ ꓮꓽ ꓟ ꓓ ꓮꓽ ꓟ ꓙꓵꓽ ꓡꓯꓼ ꓔꓯ ꓡꓯ꓿ ꓣꓳ ꓠꓬ ꓢꓷꓸ ꓠꓲ ꓙꓳ ꓢꓴ ꓡꓰ ꓥꓳ꓾ ꓪꓴꓸ ꓠꓲ ꓙꓳ ꓢꓴ ꓡꓰ ꓥꓳ꓿ ꓮ ꓡꓲ ꓟ ꓖꓶ ꓕꓲ ꓕꓲ ꓦꓲ ꓢꓴ ꓫꓵꓽ ꓤ ꓧꓪ ꓤ ꓐꓴ ꓥ ꓠꓬ ꓤ ꓠꓱ ꓐꓴ ꓞꓳ ꓟꓳ ꓐꓴ ꓮꓽ ꓘꓶꓸ ꓕꓲ ꓡꓰ ꓙꓳ ꓢꓴ ꓡꓰ ꓥ ꓟ ꓑꓶꓸ ꓓꓴ ꓢꓴ ꓐꓱ ꓬꓰ ꓟꓳ ꓥ ꓐꓯ ꓢꓲ ꓚꓲ ꓛꓬ ꓐꓱ ꓟ ꓟꓽ ꓙꓬ ꓫꓸ ꓖꓶ ꓢꓴ ꓐꓱ ꓟ ꓠꓲ ꓪꓴꓸ ꓡꓰ ꓙꓬ ꓫꓸ ꓟ ꓠꓯꓸꓼ ꓗꓪ ꓬꓰ ꓟꓳ ꓡꓯꓼ ꓔꓯ ꓡꓯ ꓐꓯ ꓓꓴ ꓟ ꓗꓴ ꓡꓰ ꓠꓬꓲ ꓡꓲ ꓦ ꓟ ꓖꓳ ꓪꓰ ꓗꓪ ꓛꓲ ꓠꓯꓼ ꓠꓲ ꓕꓲ ꓡꓱ ꓔꓲ ꓢꓯꓼ ꓕꓲ ꓓꓴ ꓬꓰ ꓡꓯ ꓬꓲꓼ ꓤ ꓓꓴ ꓤ ꓐꓴ꓿ ꓕꓳ ꓢꓲ ꓣꓳ ꓪꓽ ꓘꓴ ꓟ ꓐꓰ ꓕꓲ ꓫꓵꓽ ꓫꓵꓽ ꓬꓲ ꓙꓵꓻ ꓠꓽ ꓠꓲ ꓮ ꓡꓲ ꓥ ꓟꓲ ꓟꓶꓽ ꓬꓲ ꓝꓲ ꓓꓴ ꓟꓽ ꓥ꓿ ꓛꓳꓽ ꓒꓯꓹ ꓐꓴ ꓠꓯꓸ ꓠꓯꓸ ꓕꓲ ꓑꓸ ꓑꓸ ꓗꓷ ꓪꓽ ꓘꓴ ꓮ ꓠꓯꓸ ꓦꓲ ꓘꓴ ꓠꓽ ꓐꓴ ꓫꓵꓻ ꓡꓳ ꓐꓯ ꓖꓶ ꓠꓲ ꓗꓷ ꓢꓲꓽ ꓫꓬ ꓕꓳ ꓶ ꓗꓪ ꓔꓲ ꓛꓳꓽ ꓟꓴꓽ ꓗꓪ ꓔꓲ ꓗꓪ ꓦꓲ ꓞꓳ ꓡꓳ ꓡꓳ ꓗꓪ ꓫꓵꓽ ꓬꓰ ꓟ ꓬꓰ ꓤ ꓠꓱ ꓐꓴ ꓔꓯ ꓔꓲ ꓙ ꓡꓯꓽ ꓘꓳ ꓤ ꓠꓱ ꓐꓴ ꓔꓯ ꓗꓷ ꓢꓯꓼ ꓖꓳ ꓤ ꓠꓱ ꓗꓷ ꓐꓴ ꓫꓴ ꓐꓯ ꓐꓯ ꓕꓳ ꓕꓽ ꓟꓽ ꓢꓳ ꓫꓬꓼ ꓠꓲ ꓐꓯ ꓕꓯ ꓥꓳ꓿ ꓗꓷ ꓦꓲ ꓘꓴꓽ ꓗꓪ ꓗꓷ ꓣꓳ ꓞꓳ ꓟꓳꓽ ꓐꓴ ꓬꓰ ꓟ ꓗꓷ ꓤ ꓠꓱ ꓐꓴ ꓔꓯ ꓡꓯꓼ ꓫꓵ ꓡꓯꓼ ꓫꓵ ꓬꓰ ꓟ ꓖꓳ ꓟꓽ ꓢꓷꓸ ꓖꓶ ꓠꓲ ꓬꓰ ꓢꓳ ꓝꓲ ꓤ ꓓꓴ ꓙꓽ ꓖꓶ ꓗꓪ ꓬꓰ ꓙ ꓝꓲ ꓢꓲ ꓘꓶꓸ ꓢꓲ ꓟꓲ ꓞꓲꓽ ꓗꓪ ꓗꓷ ꓬꓲ ꓐꓶ ꓤ ꓠꓱ ꓐꓴ ꓔꓯ ꓥ ꓟꓲ ꓬꓰ ꓙ ꓝꓲ ꓕꓱ ꓟ ꓗꓷ ꓢꓳ ꓓꓴ ꓕꓲ ꓫꓵꓽ ꓥꓳ꓿ ꓢꓳ ꓦꓲ ꓗꓪ ꓡꓰ ꓢꓳ ꓫꓵꓽ ꓟꓽ ꓥ ꓟꓳ ꓣꓳ ꓦꓲ ꓘꓴꓽ ꓗꓷ ꓢꓳ ꓓꓴ ꓙꓳˍ ꓥ꓿ ꓮ ꓡꓲ ꓗꓪ ꓛꓲ ꓔ ꓐꓯ ꓕꓯ ꓠꓲ ꓮ ꓟꓶ ꓥ ꓗꓷ ꓥ ꓡꓲ ꓟ ꓕꓲ ꓣꓳ ꓗꓪ ꓧꓪꓽ ꓒꓴ ꓟꓯꓼ ꓠꓬ ꓪ ꓕꓽ ꓕꓳ ꓟ ꓢꓳ ꓠꓽ ꓬꓲ ꓕꓽ ꓐꓴ ꓫꓬ ꓐꓷ꓿ ꓪ ꓕꓽ ꓬꓲ ꓟ ꓟ ꓠꓲ ꓗꓷ ꓪ ꓐꓯ ꓕꓱ ꓗꓷ ꓕꓲ ꓫꓵꓽ ꓜꓽ ꓓꓴ ꓟ ꓕꓱ ꓡꓱ ꓫꓬꓹ ꓓꓴ ꓟ ꓠꓴ ꓗꓹ ꓔꓲ ꓢꓳ ꓡꓯ ꓠꓴ ꓔꓲ ꓢꓳ ꓡꓯ ꓪꓴꓽ ꓧꓶ ꓠꓬꓲ ꓠꓽ ꓛꓲ ꓡꓳ ꓐ꓿ ꓪ ꓕꓱ ꓤ ꓡꓱ ꓟ ꓠꓲ ꓢꓲ ꓠꓲ ꓮ ꓟꓳ ꓥ ꓠꓲ ꓫꓬꓹ ꓠꓲ ꓟ ꓠꓲ ꓟꓲ ꓠꓽ ꓐꓯ ꓓꓴ ꓟ ꓠꓲ ꓟ ꓟ ꓡꓰ ꓔꓱꓹ ꓕꓲ ꓫꓵꓽ ꓡꓰ ꓢꓲ ꓢꓲ ꓮ ꓡꓲ ꓗ ꓡ ꓐ ꓧꓪ ꓛꓲ ꓡ ꓐ꓿ ꓣꓳ ꓗꓷ ꓠꓲ ꓟꓳ ꓡꓯꓼ ꓫꓵ ꓡꓰ ꓟ ꓪꓽ ꓢꓴ ꓡꓰ ꓡꓲ ꓮꓽ ꓔ ꓐꓯ ꓖꓶ ꓕꓯ ꓥ ꓡꓲ ꓟ ꓟ ꓟ ꓠꓲ ꓙꓱ ꓧꓪ ꓒꓴ ꓟꓵ ꓗꓪ ꓠꓬ ꓢꓴ ꓠꓲ ꓡꓲ ꓢꓴ ꓜꓽ ꓫꓵ ꓟ ꓘꓶ ꓟ ꓢꓷ ꓔ꓿ ꓳ ꓡꓱ ꓖꓶ ꓬꓲ ꓕꓯ ꓕꓲ ꓧꓪ ꓡꓲ ꓢꓴ ꓑꓸ ꓑꓸ ꓐꓯ ꓓꓴ ꓟ ꓔꓯ ꓡꓲ ꓫꓬ ꓟ ꓪ ꓔ꓿ ꓡꓯ ꓧꓪ ꓠꓲ ꓔꓳ ꓔꓳ ꓥ ꓥ ꓟꓶ ꓥ ꓮ ꓟꓳ ꓥ ꓖꓶ ꓡꓲ ꓢꓴ ꓑꓸ ꓑꓸ ꓕꓲ ꓧꓪ ꓫꓬ ꓠꓬ ꓐꓯ ꓠꓲ ꓡꓳ ꓪꓰ ꓐꓴ ꓢꓴ ꓠꓲ ꓚ ꓚ ꓔꓯ ꓡꓰ ꓪꓰ ꓡꓰ ꓮ ꓔꓯ ꓢꓯꓼ ꓕꓵꓼ ꓔ ꓡꓲ ꓢꓴ ꓑꓸ ꓑꓸ ꓟ ꓪꓰ ꓡꓰ ꓫꓬ ꓢꓴ ꓢꓴ ꓠꓲ ꓬꓲ ꓪꓽ ꓔꓲ ꓦꓲ ꓟ ꓪꓰ ꓡꓰ ꓜꓽ ꓗ ꓠꓬ ꓐꓴ ꓕꓱ ꓥ ꓖꓶ ꓕꓲ ꓫꓵꓽ ꓢꓳ ꓪ ꓐꓯ ꓓꓴ ꓟ ꓔꓯ ꓥꓳ ꓐꓯ ꓓꓴ ꓟ ꓠꓲ ꓟꓽ ꓢꓷꓸ ꓔꓳ ꓫꓵꓽ ꓖꓶ ꓢꓳ ꓠꓹ ꓢꓷꓸ ꓔ ꓓꓴ ꓟ ꓖꓶ ꓟꓽ ꓜꓱꓽ ꓖꓶ ꓠꓲ ꓡꓯꓼ ꓫꓴ ꓡꓰ ꓜꓱꓽ ꓢꓳ ꓡꓯ ꓐꓯ ꓓꓴ ꓟ ꓟꓳ꓿ ꓡꓳ ꓗꓪ ꓫꓵꓽ ꓖꓶ ꓙꓳˍ ꓥ꓾ ꓕꓳ ꓶ ꓫꓵꓽ ꓖꓶ ꓙꓳˍ ꓥ꓾ ꓣꓳ ꓢꓯꓸ ꓫꓵꓽ ꓢꓯꓸ ꓐꓬꓱꓽ ꓟ ꓖꓶ ꓠꓲ ꓙꓳˍ ꓥ꓾ ꓙꓲ ꓖꓴ ꓙꓳ ꓫꓵꓽ ꓖꓶ ꓙꓳˍ꓿ ꓪꓴꓸ ꓡꓰ ꓗ ꓔꓳ ꓔꓳ ꓠꓴ ꓠꓴ ꓥ ꓠꓽ ꓥ ꓠꓴ ꓠꓽ ꓠꓴ ꓕꓱ ꓡꓰ ꓢꓯꓸ ꓩꓴ ꓟ ꓔꓯ ꓡꓰ ꓠꓽ ꓠꓬꓲ ꓢꓲ ꓠꓲ ꓕꓲ ꓠꓬꓲ ꓪꓴꓸ ꓡꓰ ꓠꓽ ꓣꓱꓽ ꓖꓶ ꓕꓲ ꓗ ꓟ ꓠꓯ ꓔꓶ ꓕꓲ ꓕꓽ ꓬꓰ ꓢꓲ ꓡꓯ ꓞꓳ ꓟꓳ ꓐꓴ ꓤ ꓠꓱ ꓐꓴ ꓔꓯ ꓗꓷ ꓠꓴ ꓪꓽ ꓗ ꓕꓲ ꓤ ꓙꓽ ꓟꓶ ꓙ ꓖꓳ ꓡꓯ ꓟꓲ ꓤ ꓠꓱ ꓐꓱ ꓶ ꓠꓲ ꓟꓽ ꓞꓲ ꓣꓳ ꓞꓳ ꓟꓳ ꓗꓷ ꓠꓲ ꓟꓳ ꓧꓪ ꓛꓲ ꓡꓴ ꓬꓲ ꓡꓯ꓿ ꓡꓯ ꓒꓯꓹ ꓟ ꓜꓲꓽ ꓦ ꓕꓽ ꓦꓯꓸ ꓑ ꓠꓽ ꓡꓰ ꓢ ꓙꓲ ꓡꓳ ꓖꓶ ꓪꓴꓸ ꓡꓰ ꓳ ꓢ ꓙꓲ ꓟ ꓗꓪ ꓖꓬ ꓢꓯꓼ ꓐꓱ ꓫꓵ ꓪꓴꓸ ꓡꓰ ꓖꓶ ꓣꓳ ꓠꓶ ꓟ ꓔꓯ ꓮ ꓡꓲ ꓗ ꓬꓰ ꓐꓱ ꓫꓵ ꓬꓲ ꓫꓵ ꓢꓳ ꓟꓶ ꓓꓴ ꓖꓳ ꓡꓱ ꓫꓵ ꓧꓪ ꓓꓴ ꓬꓲ ꓡꓯ ꓟꓳ꓿ ꓖꓳ ꓡꓱ ꓠꓬꓲ ꓣꓳ ꓡꓯꓼ ꓫꓵ ꓕꓱ ꓡꓱ ꓔꓱꓹ ꓠꓬꓲ ꓢꓲ ꓠꓲ ꓟꓲ ꓡꓯꓼ ꓫꓵ ꓪꓴ ꓔꓯ ꓔꓱꓹ ꓠꓬꓲ ꓮ ꓟꓶ ꓦ ꓐ ꓞꓰꓹ ꓬꓲ ꓔꓯ ꓢꓲ ꓗꓪ ꓖꓶ ꓕꓲ ꓧꓪ ꓕꓲ ꓣꓳ ꓕꓱ ꓡꓱ ꓢꓯꓼ ꓖꓶ ꓡꓯꓽ ꓘꓳ ꓓꓴ ꓥꓳ꓿ ꓠꓴ ꓪꓽ ꓥ ꓟꓲ ꓠꓸ ꓑꓳ ꓓꓽ ꓓꓴ ꓬꓰ ꓟꓳ꓿ ꓬꓰ ꓟꓳ ꓐꓯ ꓟ ꓠꓬ ꓬꓰ ꓟꓳ ꓡꓯꓼ ꓔꓯ ꓡꓯ ꓙꓲˍ ꓟ ꓬꓰ ꓠꓹ ꓟ ꓢꓷꓸ ꓕꓯ ꓠꓽ ꓠꓲ ꓖꓶ ꓣꓳ ꓡꓯꓼ ꓫꓵ ꓡꓰ ꓙꓲˍ ꓟ ꓔꓯ ꓕꓱ ꓡꓱ ꓬꓰ ꓡꓯ ꓐꓯ ꓓꓴ ꓟ꓿ ꓖꓳ ꓕꓯ ꓣꓳ ꓕꓲ ꓫꓵꓽ ꓧꓪ ꓛꓲ ꓠꓹ ꓔ ꓠꓴ ꓟ ꓠꓲ ꓖꓯ ꓘꓴ ꓜꓲ ꓞꓳ ꓐꓯ ꓕꓯ ꓣꓳ ꓞꓲ ꓐꓱ ꓔꓬ ꓟ ꓖꓶ ꓙꓳˍ꓾ ꓠꓲ ꓡꓳ ꓔꓬ ꓓꓴ ꓟ ꓖꓶ ꓙꓳˍ꓿ ꓮ ꓟꓶ ꓕꓱ ꓟ ꓣꓳ ꓔꓴ ꓗꓪ ꓓꓰ ꓐꓱ ꓫꓵꓽ ꓟ ꓥ꓾ ꓮ ꓟꓶ ꓧꓪ ꓒꓴ ꓘꓴ ꓜꓲ ꓞꓳ ꓕꓶ꓾ ꓠꓲꓹ ꓐꓯ ꓐꓶ ꓬꓲ ꓘꓴ ꓜꓲ ꓞꓳ ꓕꓶ꓾ ꓧꓶꓽ ꓒ ꓘꓴ ꓜꓲ ꓞꓳ ꓕꓶ꓾ ꓥ ꓠꓴ ꓢꓷꓸ ꓡꓯꓽ ꓘꓳ ꓞꓳ ꓕꓶ ꓖꓶ ꓪꓴꓸ ꓡꓰ ꓔꓲ ꓐꓯ ꓠꓬ ꓗꓳ ꓓꓱ ꓟ ꓕꓲ ꓗꓹ ꓟꓽ ꓜꓲ ꓐꓯˍ ꓟꓲ ꓣꓳ ꓘꓴ ꓜꓲ ꓞꓳ ꓠꓽ ꓟꓽ ꓙꓬ ꓬꓰ꓾ ꓣꓳ ꓘꓴ ꓜꓲ ꓞꓳ ꓟꓽ ꓟꓶ ꓬꓰ꓿ ꓗꓳ ꓓꓱ ꓟ ꓢꓲ ꓕꓲ ꓗꓹ ꓜꓲ ꓓꓴ ꓟ ꓕꓲ ꓜꓲ ꓤ ꓠꓽ ꓦ ꓧꓪ ꓠꓲ ꓥ꓿ ꓪꓴꓸ ꓡꓰ ꓠꓲ ꓣꓳ ꓔꓳꓹ ꓙ ꓬꓰ ꓙ ꓒꓴ ꓕꓲ ꓫꓵꓽ ꓫꓵꓽ ꓔꓲꓸ ꓓꓴ ꓟ ꓠꓲ ꓛꓳ ꓒꓯꓹ ꓐꓴ ꓠꓽ ꓗꓷ ꓓꓴ ꓟ ꓥ꓿ ꓮ ꓕꓽ ꓕꓲ ꓐꓱ ꓐꓯ ꓗꓷ ꓥ ꓠꓴ ꓮꓽ ꓘꓶꓸ ꓟꓽ ꓙꓳ ꓐꓯ ꓟꓽ ꓙꓳ ꓓꓴ ꓟ ꓮ ꓠꓬꓲ ꓟꓶ ꓠꓬꓲ ꓟ ꓟꓽ ꓥ꓿ ꓐ ꓡ ꓕꓲ ꓟꓳꓻ ꓟ ꓠꓬ ꓪꓴ-ꓢ ꓐꓱ ꓶ ꓐꓯ ꓢꓲ ꓡꓲ ꓖꓶ ꓓꓴ ꓟ ꓗꓪ ꓕꓯ ꓕꓲ ꓫꓵꓽ ꓮ ꓡꓲ ꓐꓯ ꓮ-ꓠ-ꓪꓳ-ꓡꓳ ꓠꓬꓲ ꓡꓰ ꓛꓱꓽ ꓗ ꓢꓲ ꓠꓲ ꓗꓷ ꓠꓲꓹ ꓟꓲ ꓕꓲ ꓧꓪ ꓗꓷ ꓢ ꓖꓶ ꓪ ꓠꓬꓲ ꓕꓲ ꓧꓪ ꓗꓷ ꓪ ꓔꓯ ꓟꓲ ꓙꓲ ꓟꓲ ꓡꓳꓸ ꓢꓴ ꓐꓴ ꓔꓯ ꓮ ꓙ ꓪꓴꓸ ꓡꓰ ꓡꓯꓽ ꓘꓪ ꓩꓴ ꓢꓲ ꓠꓲ ꓡꓯꓼ ꓫꓵ ꓦ ꓐ ꓕꓲ ꓟ ꓡꓰ ꓕꓲ ꓟ ꓟ ꓕꓱ ꓟ ꓠꓲ ꓟꓽ ꓒꓲꓼ ꓬꓰ ꓠ ꓔꓲ ꓕꓲ ꓬꓰ ꓡꓯ ꓛꓳ ꓒꓯꓹ ꓐꓴ꓿ ꓕꓱ ꓟ ꓖꓶ ꓣꓳ ꓠꓽ ꓪꓴ-ꓢ ꓔꓯ ꓟꓽ ꓟꓲ ꓬꓲꓼ ꓤ ꓠꓬꓲ ꓤ ꓔꓯ ꓟꓽ ꓟꓲ ꓟꓸ ꓒ ꓐꓴ ꓔꓯ ꓖꓶ ꓦꓵ ꓠꓽ ꓔ ꓐꓱ ꓫꓬ ꓠꓯ ꓮ ꓔꓯ ꓣꓳ ꓪꓽ ꓘꓴ ꓦꓲ ꓐꓯ ꓖꓶ ꓠꓲ ꓖꓶ ꓮ ꓔꓳ ꓒꓵꓽ ꓠꓽ ꓪꓴꓸ ꓡꓰ ꓔꓲ ꓐꓶ ꓠꓽ ꓔ ꓮ ꓙꓬ ꓒꓵꓽ ꓠꓽ ꓪꓴꓸ ꓡꓰ ꓮ ꓔꓯ ꓔꓲ ꓡꓰ ꓐꓶ ꓠꓽ ꓔꓳ ꓫꓬ ꓠꓲ ꓖꓶ ꓟꓲ ꓠꓽ ꓠꓲ ꓤ ꓟꓽ ꓙꓰ ꓠꓹ ꓟ ꓐꓱ ꓡꓯꓼ ꓒꓯꓹ ꓜꓴꓽ ꓡꓯꓽ ꓘꓳ ꓡꓯ ꓐꓯ ꓓꓴ ꓟ ꓪꓴꓸ ꓟ ꓡꓰ ꓕꓽ ꓟꓲ ꓞꓲ ꓡꓯ ꓟꓳ꓿ ꓮ ꓟꓶ ꓛꓳ ꓒꓯꓹ ꓐꓴ ꓕꓲ ꓠꓲꓹ ꓕꓲ ꓪꓺꓼ ꓗꓴ ꓓꓵꓽ ꓟ ꓕꓱ ꓡꓱ ꓟꓳꓻ ꓡꓯꓽ ꓘꓳ ꓠꓴ ꓛꓱꓽ ꓥ ꓛꓱꓽ ꓟꓽ ꓟꓳꓻ ꓡꓯꓽ ꓘꓳ ꓕꓽ ꓠꓽ ꓠꓲ ꓕꓲ ꓧꓪꓹ ꓧꓪ ꓣꓳ ꓗꓷ ꓠꓲ ꓮ ꓬꓲ ꓐꓯ ꓢꓲ ꓠꓲ ꓪꓴꓸ ꓡꓰ ꓢꓲꓼ ꓙꓰ ꓟ ꓗꓷ ꓙꓳ ꓡ ꓕꓲ ꓐꓱ ꓟ ꓠꓲ ꓔꓯꓹ ꓔꓯꓹ ꓗꓷ ꓗ ꓡ ꓐꓷ ꓕꓲ ꓐꓱ ꓟ ꓠꓲ ꓠꓲꓹ ꓟ ꓫꓸ ꓫꓸ ꓗꓷ ꓗ ꓡ ꓐꓷ ꓪꓴꓸ ꓡꓰ ꓠꓲ ꓛꓳ ꓒꓯꓹ ꓐꓴ ꓐꓯ ꓠꓲꓹ ꓫꓵ ꓓꓴ ꓟ ꓠꓲ ꓠꓲ ꓙ ꓡꓯꓽ ꓘꓳ ꓓꓴ ꓟ ꓟꓳ ꓫꓸ ꓪ ꓕꓱ ꓓꓴ ꓗꓪ ꓚꓴ ꓖꓶ ꓙ ꓡꓯꓽ ꓘꓳ ꓙꓲ ꓥ꓿ ꓪꓴꓸ ꓡꓰ ꓠꓲ ꓣꓳ ꓙ ꓡꓯꓽ ꓘꓳ ꓟ ꓠꓬ ꓕꓽ ꓠꓽ ꓗꓷ ꓒ ꓕꓲ ꓒ ꓕꓲ ꓮ ꓖꓰ ꓢꓲ ꓕꓽ ꓬꓲꓼ ꓡꓯ ꓐꓯ ꓓꓴ ꓕꓲ ꓫꓵꓽ ꓟ ꓡꓰ ꓥꓳ ꓟꓳ꓿ ꓠꓱꓸ ꓐꓯ ꓬꓰ ꓟꓳ ꓫꓵꓽ ꓠꓲ ꓠꓲ ꓟꓽ ꓓ ꓟꓽ ꓢ ꓘꓶꓸ ꓟꓽ ꓥ ꓧꓪꓸ ꓛꓲ ꓓꓴ ꓕꓲ ꓠꓽ ꓠꓲ ꓡꓯꓼ ꓒꓯꓹ ꓞꓲ ꓓꓴ ꓟ ꓮꓽ ꓘꓶꓸ ꓬꓰ ꓟꓳ ꓣꓳ ꓮ ꓗꓪ ꓜꓲꓽ ꓓꓴ ꓟ ꓔꓯ ꓦ ꓓꓰ ꓗ ꓕꓽ ꓜꓱꓽ ꓕꓲ ꓫꓵꓽ ꓫꓵꓽ ꓔꓯ ꓜꓱꓽ ꓕꓽ ꓣꓳ ꓛꓲ ꓠꓬꓲ ꓟ ꓔꓯ ꓕꓽ ꓜꓱꓽ꓿ ꓕꓲ ꓠꓬꓲ ꓘꓴꓽ ꓗꓪ ꓣꓳ ꓟꓽ ꓢꓷꓸ ꓢꓷꓸ ꓣꓳ ꓛꓲ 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 ꓠꓬꓲ ꓟ ꓔꓯ ꓬꓲ ꓞꓲ ꓧꓪꓸ ꓔꓯ ꓡꓰ ꓜꓱꓽ ꓐꓷˍ꓿ ꓣꓳ ꓕꓳ ꓶ ꓕꓲ ꓫꓵꓽ ꓫꓵꓽ ꓬꓰ ꓐꓯ ꓕꓲ ꓐꓽ ꓟꓶ ꓑꓶ ꓟ ꓔꓯ ꓕꓲ ꓕꓲ ꓚꓰꓽ ꓦ ꓐꓷ ꓦꓯꓸ ꓑ ꓐꓯ ꓠ ꓐꓲ ꓟ ꓛꓲ ꓔ ꓪ꓾ ꓦꓯꓸ ꓑ ꓐꓯ ꓠ ꓑꓳ ꓟ ꓛꓲ ꓔ ꓪ ꓟꓳ꓿ ꓪ ꓕꓽ ꓢꓳ ꓑ ꓡꓯꓼ ꓒꓯꓹ ꓟ ꓫꓵꓽ ꓔꓯ ꓜꓱꓽ ꓦ꓿ ꓳ ꓥ ꓗꓹ ꓘꓶꓽ ꓒꓴ ꓢꓲ ꓓꓵꓽ ꓡꓳ ꓡꓰ ꓐꓯ꓿ ꓗꓹ ꓘꓶꓽ ꓟ ꓠꓴ ꓠꓲ ꓟꓽ ꓜꓱꓽ ꓧꓶꓸ ꓕꓯ ꓡꓰ ꓮ ꓡꓲ ꓟ ꓠꓲ ꓜꓱꓽ ꓦ꓿ ꓙꓳ ꓬꓲ ꓐꓽ ꓓꓳ ꓬꓰ ꓐꓯ ꓬꓲ ꓠꓻ ꓙꓳ ꓢꓴ ꓕꓲ ꓣꓳ ꓠꓲ ꓜꓱꓽ ꓦ ꓪ꓿ ꓦꓯꓸ ꓑ ꓣꓳ ꓠꓲ ꓕꓲ ꓧꓪꓹ ꓜꓱꓽ ꓜꓯꓼ ꓬꓰ ꓪ꓿ ꓣꓳ ꓠꓲ ꓬꓲ ꓠꓻ ꓜꓱꓽ ꓦ ꓢꓴ ꓟ ꓟꓽ ꓢꓷꓸ ꓫꓬ ꓠꓲ ꓦ ꓦ ꓤ ꓠꓬꓹ ꓢꓲ ꓬꓲ ꓠꓲ ꓜꓱꓽ ꓦ ꓠꓴ ꓟ ꓔꓯ ꓣꓳ ꓠꓲ ꓕꓲ ꓘꓳ ꓠꓶꓽ ꓦ ꓬꓰ ꓪ꓿ ꓟꓽ ꓐꓯ ꓮꓸ ꓔꓳ ꓒꓴ ꓓꓴ ꓟ ꓣꓳ ꓠꓲ ꓒꓴ ꓗꓷ ꓪ꓿ ꓟꓲ ꓛꓬ ꓬꓰ ꓗꓴ ꓗꓪ ꓙꓰ ꓟ ꓣꓳ ꓠꓲ ꓕꓱ ꓡꓱ ꓧꓳꓸ ꓩꓴ ꓓꓴ ꓟ ꓔꓯ ꓜꓱꓽ ꓦ ꓬꓰ ꓪ꓿ ꓘꓳ ꓜꓱꓽ ꓓꓯ ꓟ ꓗꓪ ꓖꓶ ꓡꓯꓼ ꓒꓯꓹ ꓜꓱꓽ ꓕꓲ ꓟ ꓔꓯ ꓜꓱꓽ ꓦ ꓬꓰ ꓪ꓿ ꓣꓳ ꓧꓶꓸ ꓕꓯ ꓮ ꓡꓲ ꓟ ꓜꓱꓽ ꓦ ꓬꓰ ꓟꓽ ꓢꓷ꓿ ꓮ ꓕꓯ ꓦꓯꓸ ꓑ ꓣꓳ ꓛꓲ ꓠꓬ ꓠꓶꓽ ꓗꓷ ꓪ꓿ ꓣꓳ ꓛꓲ ꓠꓬ ꓚꓴꓸ ꓠꓲ ꓣꓳ ꓗꓴ ꓓꓵꓽ ꓡꓰ ꓓꓵꓽ ꓣꓳ ꓫꓴ꓿ ꓪꓴꓸ ꓧꓪ ꓠꓲ ꓦꓲ ꓘꓴꓽ ꓒ ꓓꓵꓽ ꓡ ꓟꓽ ꓕꓱ ꓬꓲ ꓐꓽ ꓓꓳ ꓢꓲ ꓓꓵꓽ ꓡ ꓕꓯ ꓟꓽ ꓓ ꓟꓽ ꓢ ꓜꓲ ꓠꓱ ꓞꓳ ꓟꓳ ꓙꓰ ꓡꓯꓼ ꓒꓯꓹ ꓞꓲ ꓢ ꓑꓬ ꓜꓲꓼ ꓢꓲ ꓮꓽ ꓚꓲ ꓑꓲ ꓞꓲ ꓮ ꓔꓳ ꓑ ꓡ ꓐ ꓡ ꓟꓽ ꓥ꓿ ꓗꓸ ꓠꓯꓸ ꓢꓲ ꓕꓲ ꓒꓳꓹ ꓖꓶ ꓞꓲ ꓡꓯꓼ ꓠꓬꓲ ꓠꓬꓲ ꓗꓳ ꓚ ꓖꓶ ꓞꓲ ꓐꓯ ꓓꓴ ꓟꓳ ꓡꓰ ꓘꓶꓸ ꓟ ꓓ ꓥ ꓟꓶ꓿ ꓮ ꓕꓯ ꓟ ꓮꓽ ꓟꓯꓹ ꓬꓲ ꓙ ꓐꓷ ꓟ ꓬꓳ ꓕꓲ ꓕꓳ ꓟ ꓠꓬꓲ ꓕꓳ ꓕꓲ ꓕꓳ ꓟ ꓠꓲ ꓞꓲ ꓟ ꓕꓲ ꓝꓲ ꓔ ꓐꓯ ꓖꓶ ꓠꓲ ꓮꓸ ꓫꓵ ꓕꓱ ꓡꓱ ꓐꓯ ꓢꓲ ꓝꓲꓸ ꓩꓴ ꓐꓯ ꓦꓯꓸ ꓑꓸ ꓕꓱ ꓟ ꓡꓯꓼ ꓒꓯꓹ ꓠꓷꓼ ꓓꓴ ꓟ ꓗꓪ ꓢꓴ ꓔꓯ ꓖꓶ ꓠꓷꓼ ꓡꓳ ꓫꓵꓽ ꓠꓲ ꓕꓱ ꓡꓱ ꓐꓯ ꓢꓲ ꓝꓲꓸ ꓙꓳ꓿ ꓕꓱ ꓟ ꓬꓲ ꓘꓴꓽ ꓢꓲ ꓝꓲꓸ ꓙꓳ ꓗꓪ ꓟꓽ ꓛꓱ ꓬꓲ ꓠꓽ ꓥꓳ ꓡꓰ꓿ ꓮ ꓠꓽ ꓐ ꓡ ꓠꓬ ꓕꓱ ꓡꓱ ꓟꓷꓽ ꓠꓷꓹ ꓞꓳ ꓓꓴ ꓟ ꓖꓶ ꓛꓲ ꓠꓬ ꓑꓲꓸ ꓓꓴ ꓟ ꓖꓶ ꓮ ꓡꓲ ꓟ ꓖꓶ ꓠꓲ ꓡꓯꓼ ꓫꓵ ꓔꓲ ꓜꓱꓽ ꓡꓯ꓿ ꓢꓴ ꓠꓻ ꓐꓳ ꓓꓰ ꓟ ꓣꓳ ꓔꓯ ꓟꓽ ꓓꓵꓽ ꓡ ꓓꓴ ꓖꓳ ꓣꓳ ꓗꓪ ꓚꓳ ꓢꓴ ꓚ ꓥ ꓟꓲ ꓟꓽ ꓛꓱ ꓬꓲ ꓓꓴ ꓟ ꓕꓱ ꓡꓱ ꓥ ꓪ꓿ ꓖꓳ ꓕꓯ ꓮ ꓟꓶ ꓤ ꓫꓵ ꓕꓲ ꓫꓵ ꓔꓯ ꓟꓴ ꓗꓪ ꓘꓶꓸ ꓬꓰ ꓟꓴ ꓕꓲ ꓣꓳ ꓟ ꓬꓲ ꓠꓻ ꓙꓳ ꓐꓯ ꓢꓴ ꓟꓽ ꓢꓷꓸ ꓔ ꓐꓯ ꓖꓶ ꓮꓸ ꓙꓴ ꓟ ꓬꓲ ꓠꓲ ꓜꓱꓽ ꓮ ꓕꓽ ꓖꓪ ꓕꓲ ꓟ ꓒꓲꓹ ꓩꓴ ꓡ ꓪ ꓣꓳ ꓕꓲ ꓦꓲ ꓮꓽ ꓙꓵ ꓙꓽ ꓓꓴ ꓟ ꓪꓴꓸ ꓡꓰ ꓠꓲ ꓮꓸ ꓙꓴ ꓟ ꓖꓶ ꓟꓳꓼ ꓮꓽ ꓘꓶꓸ ꓬꓰ ꓟꓽ ꓓꓯ ꓡꓯ꓿ ꓮꓽ ꓟ ꓐꓱ ꓶ ꓮꓽ ꓟ ꓖꓪ ꓬꓲ ꓒꓲꓹ ꓓꓴ ꓟ ꓬꓲ ꓮꓸ ꓖꓴ ꓟ ꓬꓲ ꓫꓴꓸ ꓫꓴ ꓕꓲ ꓟ ꓗꓪ ꓚꓳ ꓒꓲꓹ ꓗꓷ ꓪ ꓕꓯ ꓥꓪ ꓜꓱꓽ ꓓꓴ ꓕꓲ ꓟ ꓟ ꓬꓰ ꓗꓪ ꓢꓴ ꓜꓽ ꓠꓽ ꓔ ꓟ ꓗꓪ ꓕꓽ ꓗꓷ ꓜꓯꓼ ꓬꓲ ꓝꓲ ꓐꓯ ꓓꓴ ꓟ ꓠꓲ ꓪꓴꓸ ꓡꓰ ꓟꓸ ꓔ ꓐꓷ꓿ ꓪꓴꓸ ꓡꓰ ꓠꓲ ꓛꓳꓽ ꓒꓯꓹ ꓐꓴ ꓣꓳ ꓢꓷꓸ ꓔ ꓣꓳ ꓑ ꓙꓽ ꓓꓴ ꓟ ꓟꓽ ꓟꓸ ꓖꓳ ꓥ ꓠꓴ ꓛꓲ ꓙꓳ꓿ ꓪꓴꓸ ꓡꓰ ꓠꓲ ꓟꓸ ꓖꓪ ꓓꓴ ꓟ ꓠꓴ ꓟꓽ ꓢꓷꓸ ꓐꓱ ꓫꓵꓽ ꓐꓴ ꓟꓽ ꓥ꓿ ꓪꓴꓸ ꓡꓰ ꓖꓶ ꓟꓲ ꓡꓲ ꓡꓲ ꓮꓽ ꓗ ꓬꓰ ꓐꓱ ꓫꓵꓽ ꓠꓯ ꓣꓳ ꓦꓲ ꓘꓴꓽ ꓗꓪ ꓬꓲ ꓫꓴꓹ ꓕꓱ ꓡꓱ ꓙꓳ ꓟ ꓑꓶꓸ ꓓꓴ ꓠꓲ ꓬꓰ ꓟꓳ ꓡꓯꓼ ꓔꓯ ꓮꓸ ꓙꓴ ꓤꓲ ꓗꓪ ꓚꓴꓸ ꓜꓽ ꓓꓴ ꓟ ꓗꓷ ꓮꓽ ꓘꓶꓸ ꓬꓰ ꓟꓳ ꓐꓯ ꓐꓷ꓿ ꓟꓲ ꓔꓯ ꓟꓲ ꓔꓲ ꓪꓴꓸ ꓡꓰ ꓬꓲ ꓒꓲꓹ ꓓꓴ ꓟ ꓕ ꓑꓳꓸ ꓒꓲꓹ ꓗꓷ ꓢꓲꓽ ꓢꓲ ꓠꓲ ꓣꓳ ꓟꓲ ꓔꓯ ꓟꓲ ꓕꓲ ꓡꓰ ꓜꓽ ꓓꓴ ꓬꓰ ꓡꓯ ꓙꓳ꓿ ꓝꓮꓲ ꓕꓲ ꓦꓲ ꓘꓴꓽ ꓗꓪ ꓢꓯꓼ ꓙꓳ ꓠꓹ ꓟ ꓐꓱ ꓠꓲ ꓠꓲ ꓠꓴ ꓧꓪꓸ ꓠꓴ ꓥ ꓓꓻ ꓥ ꓬꓲ ꓙꓵꓹ ꓟ ꓟꓽ ꓛꓳ ꓛꓳ ꓮꓽ ꓟ ꓦꓲ ꓟꓶ ꓮꓽ ꓟ ꓣꓳ ꓢꓲ ꓜꓽ ꓓꓴ ꓟ ꓠꓲ ꓖꓯ ꓬꓲ ꓫꓴꓹ ꓚꓬꓴ ꓫꓵ ꓕꓲ ꓦꓲ ꓙꓳ꓿ ꓕꓱ ꓕꓲ ꓝꓲꓸ ꓗꓪ ꓠꓽ ꓠꓲ ꓕꓲ ꓦꓲ ꓡ ꓡ ꓞꓳ ꓥꓳ ꓪꓽ ꓗꓷ ꓕꓲ ꓓꓶꓽ ꓘꓴ ꓢꓲ ꓠꓲ ꓜꓽ ꓟ ꓕꓲ ꓓꓶꓽ ꓜꓽ ꓡꓰ ꓐꓯ ꓢꓲ ꓕꓲ ꓠꓬꓲ ꓘꓴꓽ ꓗꓪ ꓕꓲ ꓜꓽ ꓘꓴ ꓠꓹ ꓠꓽ ꓠꓲ ꓮ ꓡꓲ ꓟ ꓗꓷ ꓕꓲ ꓡꓰ ꓢꓯꓼ ꓕꓵꓼ ꓡꓯ꓿ ꓕꓱ ꓟ ꓕꓲ ꓦꓲ ꓘꓴꓽ ꓗꓪ ꓢꓯꓼ ꓙꓳ ꓓꓴ ꓐꓱ ꓦ ꓢꓯꓼ ꓙꓳ ꓓꓴ ꓐꓱ ꓢꓴ ꓡꓯꓽ ꓘꓳ ꓠꓹ ꓟ ꓐꓱ ꓕꓲ ꓠꓲꓹ ꓟ ꓬꓲ ꓓꓴ ꓢꓯꓼ ꓐꓱ ꓝꓮꓲ ꓪꓴꓸ ꓡꓰ ꓜꓲꓼ ꓡꓯꓽ ꓘꓳ ꓕꓽ ꓟꓳ ꓕꓲ ꓕꓲ ꓠꓬꓲ ꓘꓴꓽ ꓗꓪ ꓣꓳ ꓮꓸ ꓫꓵ ꓢꓳ ꓟꓶ ꓪ ꓬꓰ ꓟꓳ ꓓꓴ ꓮꓸ ꓫꓵ ꓙꓳ ꓟꓲ ꓠꓯ ꓫꓵꓽ ꓪ ꓡꓰ ꓥ ꓐꓯ ꓟꓸ ꓧꓳ ꓠꓽ ꓔ ꓗꓷ ꓠꓲ ꓕꓲ ꓓꓶꓽ ꓜꓲꓼ ꓕꓽ ꓠꓲ ꓠꓲ ꓪꓴꓸ ꓡꓰ ꓟꓸ ꓧꓳ ꓫꓸ ꓪ ꓕꓲ ꓧꓳ ꓙꓲˍ ꓥ ꓐꓯ ꓓꓴ ꓟꓽ ꓟꓳ꓿ ꓖꓳ ꓡꓱ ꓠꓲ ꓮ ꓐꓯ ꓠꓬꓲ ꓜꓲ ꓗꓷ ꓮꓸ ꓫꓵ ꓙꓲ ꓗꓴ ꓟꓽ ꓙꓳ ꓟꓲ ꓦꓲ ꓟꓲ ꓗꓷ ꓠꓲ ꓪꓴꓸ ꓡꓰ ꓙꓲꓽ ꓤ ꓠꓽ ꓔ ꓟꓳ꓿ ꓖꓳ ꓡꓱ ꓠꓲ ꓮ ꓟꓶ ꓚꓲ ꓟꓽ ꓗꓪ ꓔꓬ ꓟ ꓡꓲ ꓢꓴ ꓐꓳ-ꓠꓲ-ꓳ ꓘꓴ ꓜꓲ ꓞꓳ ꓕꓱ ꓕꓲ ꓟ ꓟ ꓗꓪ ꓚꓳ ꓥꓪ ꓠꓴꓽ ꓠꓯꓹ ꓡꓯꓼ ꓫꓵ ꓕꓱ ꓡꓱ ꓢꓯꓼ ꓕꓯ ꓟ ꓗꓪ ꓛꓳ ꓒꓯꓹ ꓐꓴ ꓔꓯ ꓥ ꓟꓲ ꓢꓯꓼ ꓖꓶ ꓟꓴ ꓚꓳ ꓠꓲ ꓕꓱ ꓡꓱ ꓐꓯ ꓩꓴ ꓡ ꓪꓳ ꓫꓵꓽ ꓥꓳ꓿ ꓮ ꓕꓽ ꓥ ꓠꓴꓽ ꓚꓲ ꓛꓲ ꓥ ꓟꓲ ꓕꓱ ꓡꓱ ꓢꓯꓼ ꓖꓶ ꓡꓯꓽ ꓘꓳ ꓥ ꓠꓴꓽ ꓡꓰ ꓟꓽ ꓜꓲꓼ ꓡꓯꓽ ꓘꓳ ꓫꓬꓼ ꓠꓲ ꓢꓯꓸ ꓐꓬꓱꓼ ꓗꓪ ꓚꓳ ꓕꓱ ꓡꓱ ꓛꓱꓼ ꓡꓯꓽ ꓘꓳ ꓟꓸ ꓖꓶ ꓡꓯꓽ ꓘꓳ ꓔꓬ ꓥꓳ꓿ ꓖꓳ ꓡꓱ ꓠꓲ ꓥꓪ ꓠꓴꓽ ꓜꓲꓼ ꓡꓯꓽ ꓘꓳ ꓠꓴ ꓟ ꓖꓶ ꓟꓽ ꓙꓬ ꓬꓰ ꓟꓽ ꓠꓽ ꓬꓰ ꓢꓯꓼ ꓟ ꓡꓯꓼ ꓫꓵ ꓕꓱ ꓡꓱ ꓖꓶ ꓡꓯꓼ ꓧꓳ ꓠꓬꓹ ꓥꓳ꓿ ꓫꓸ ꓪ ꓕꓱ ꓓꓴ ꓗꓪ ꓚꓴ ꓝꓸ ꓡꓯꓼ ꓧꓳ ꓠꓬꓹ ꓥꓳ꓿ ꓟꓽ ꓓ ꓟꓽ ꓢ ꓕꓲ ꓫꓵꓽ ꓫꓵꓽ ꓟꓲꓽ ꓙꓳ ꓡ ꓠꓬ ꓕꓲ ꓣꓳ ꓠꓬꓲꓽ ꓣꓳ ꓠꓬ ꓜꓲꓼ ꓡꓯꓽ ꓘꓳ ꓢꓲ ꓠꓬꓲ ꓡꓯꓼ ꓫꓵ ꓕꓲ ꓕꓱ ꓡꓱ ꓗꓪ ꓙꓱ ꓡꓯꓽ ꓘꓳ ꓠꓬꓹ ꓥꓳ꓿ ꓠꓲꓹ ꓟꓲ ꓥ ꓟꓲ ꓠꓬꓲ ꓢ ꓣꓳ ꓕꓱ ꓡꓱ ꓜꓲꓼ ꓡꓯꓽ ꓘꓳ ꓪꓴꓸ ꓡꓰ ꓗꓷ ꓗꓹ ꓠꓴ ꓠꓬꓲ ꓕꓲ ꓐꓳ ꓕꓲ ꓐꓳ ꓦ ꓡꓯꓽ ꓘꓳ ꓔ ꓟ ꓮꓽ ꓔꓯ ꓡꓰ ꓬꓰ ꓟꓽ ꓑ ꓔꓬ ꓟ ꓠꓴ ꓗꓷ ꓟ ꓬꓰ ꓟꓳ꓿ ꓪꓴꓸ ꓡꓰ ꓠꓲ ꓛꓳꓽ ꓒꓯꓹ ꓐꓴ ꓔꓯ ꓕꓱ ꓡꓱ ꓢꓯꓼ ꓖꓶˍ ꓥꓳ꓿ ꓪꓽ ꓘꓴ ꓓꓴ ꓟ ꓗꓷ ꓕꓽ ꓠꓽ ꓗꓷ ꓢꓲ ꓒꓽ ꓟ ꓤ ꓐꓱ ꓶ ꓗꓷ ꓣꓳ ꓪꓽ ꓘꓴ ꓠ ꓔ ꓬꓲ ꓪꓽ ꓔꓯ ꓥ ꓟꓲ ꓪꓴ-ꓢ ꓠꓲ ꓢꓷꓸ ꓠꓲꓹ ꓖꓶ ꓝꓲ ꓟꓳ꓿ ꓮ ꓕꓯ ꓣꓳ ꓪꓽ ꓙꓵꓽ ꓢꓴ ꓥ ꓟꓲ ꓕꓲ ꓣꓳ ꓛꓳ ꓕꓲ ꓣꓳ ꓕꓱ ꓡꓰ ꓬꓰ ꓟꓴ ꓡꓯꓽ ꓘꓳ ꓡꓯ꓿ ꓠꓻ ꓢꓴ ꓕꓲ ꓣꓳ ꓣꓳ ꓙꓳ ꓡ ꓐꓯ ꓠꓲꓹ ꓞꓹ ꓔꓲ ꓟꓳ ꓬꓰ ꓟꓴ ꓡꓯꓼ ꓔꓯ ꓗꓪ ꓠꓻ ꓖꓶ ꓠꓻ ꓗꓪ ꓗꓪ ꓕꓽ ꓖꓰ ꓠꓻ ꓖꓶ ꓐꓯ ꓫꓱ ꓫꓱ ꓕꓲ ꓗꓳꓹ ꓤ ꓗꓪ ꓗꓪ ꓡꓰ ꓠꓬꓹ ꓪꓴ-ꓢ ꓬꓲ ꓚ ꓠꓲ ꓣꓳ ꓘꓴꓽ ꓗꓪ ꓕꓲ ꓫꓵꓽ ꓠꓬ ꓮꓽ ꓘꓶꓸ ꓠꓲꓹ ꓟꓽ ꓔꓳꓹ ꓜꓳꓽ ꓡ ꓠꓹ ꓟ ꓐꓱ ꓮꓽ ꓘꓶꓸ ꓪꓽ ꓘꓴ ꓓꓴ ꓬꓲ ꓡꓯ꓿ ꓖꓳ ꓡꓱ ꓠꓬꓲ ꓢꓯꓼ ꓖꓶ ꓟ ꓔꓴ ꓗꓪ ꓛꓲ ꓡꓰ ꓥꓳ ꓥ ꓬꓲ